ꓢꓲ ꓒꓽ ꓠꓯꓸ ꓗꓪ ꓠꓬꓲ ꓠꓬꓲ ꓟ ꓬꓲꓼ ꓤ ꓠꓬꓲ ꓤ ꓐꓴ ꓕꓱ ꓡꓱ ꓠꓽ ꓪꓴ-ꓢ ꓟꓸ ꓟꓲ ꓢꓪꓸ ꓗꓪ ꓠꓬ ꓘꓴ ꓜꓲ ꓞꓳ ꓐꓯˍ ꓟ ꓠꓬ ꓮꓸ ꓫꓵ ꓥ ꓡ꓾ ꓘꓴ ꓜꓲ ꓞꓳ ꓠꓯꓸ ꓘꓳꓽ ꓗꓪ ꓮꓸ ꓫꓵ ꓓꓯ ꓡ ꓐꓯˍ ꓟ ꓔꓯ ꓣꓳ ꓠ ꓠꓹ ꓓꓴ ꓬꓰ ꓡꓯ꓿ ꓘꓴ ꓜꓲ ꓞꓳ ꓬꓲ ꓶꓻ ꓒꓬꓱꓽ ꓠꓬ ꓡꓲ ꓫꓵꓽ ꓙꓳˍ ꓡꓳ꓿ ꓬꓲ ꓪꓴꓸ ꓕꓲ ꓟ ꓟ ꓠꓬ The Church is One ꓐꓰ ꓐꓯˍ ꓟ ꓘꓴ ꓜꓲ ꓞꓳ ꓠꓬ ꓕꓲ ꓟ ꓡꓰ ꓙꓳˍ ꓡꓳ꓿ ꓠꓬꓲ ꓫꓵꓽ ꓕꓲ ꓫꓵꓽ ꓟ ꓠꓬ The Church is Holy ꓐꓰ ꓐꓯˍ ꓟ ꓘꓴ ꓜꓲ ꓞꓳ ꓠꓬ ꓢꓲꓽ ꓫꓬˍ ꓡꓳ꓿ ꓢ ꓫꓵꓽ ꓕꓲ ꓫꓵꓽ ꓟ ꓠꓬ The Church is Catholic ꓐꓰ ꓐꓯˍ ꓟ ꓘꓴ ꓜꓲ ꓞꓳ ꓠꓬ ꓕꓲ ꓟꓬꓱꓽ ꓡꓱꓸ ꓐꓰ ꓗꓴꓸ ꓜꓲꓼ ꓙꓳˍ ꓡꓳ꓿ ꓕꓲ ꓘꓪ ꓡꓰ ꓟꓽ ꓥ꓿ ꓮ ꓡꓲ ꓗꓪ ꓔꓬ ꓥ ꓟꓲ ꓕꓲ ꓟ ꓞꓳ ꓕꓲ ꓟ ꓗꓴꓸ ꓜꓲꓼ ꓙꓳˍ ꓡꓳ꓿ ꓡꓲ ꓟ ꓕꓲ ꓟ ꓟ ꓠꓬ The Church is Apostolic ꓐꓰ ꓐꓯˍ ꓟ ꓠꓬ ꓘꓴ ꓜꓲ ꓞꓳ ꓠꓬ ꓢꓲ ꓒꓽ ꓬꓰ-ꓢꓴ ꓠꓯꓸ ꓘꓳꓽ ꓗꓪ ꓐꓰ ꓬꓯꓼ ꓡ ꓟ꓾ ꓢꓲ ꓒꓽ ꓬꓰ-ꓢꓴ ꓬꓲ ꓝꓲ ꓓꓴ ꓗꓪ ꓐꓰ ꓕꓲ ꓑꓶꓸ ꓞꓹ ꓕꓲ ꓑꓶꓸ ꓞꓹ ꓬꓯꓼ ꓡ ꓟ ꓘꓴ ꓜꓲ ꓞꓳ ꓥ ꓡꓳ ꓐꓯˍ ꓟ ꓡꓲ ꓫꓵꓽ ꓙꓳˍ ꓡꓳ꓿ ꓗꓳ ꓡꓱ ꓠꓬꓲ ꓕꓲ ꓕꓲ ꓠꓽ ꓗꓪ ꓠꓬ ꓬꓲ ꓪꓴꓸ ꓕꓲ ꓫꓵꓽ ꓗꓪ ꓠꓬ The Church is One ꓘꓴ ꓜꓲ ꓞꓳ ꓠꓬ ꓕꓲ ꓟ ꓡꓰ ꓙꓳˍ ꓡꓳ꓿ ꓕꓲ ꓫꓬꓼ ꓡꓰ ꓙꓳˍ ꓡꓳ ꓐꓯˍ ꓟ ꓣꓳ ꓠ ꓠꓹ ꓓꓴ ꓬꓰ ꓡꓯ꓿ ꓮꓸ ꓫꓵ ꓑꓶꓸ ꓓꓴ ꓘꓴ ꓜꓲ ꓞꓳ ꓠꓬ ꓕꓲ ꓟ ꓡꓰ ꓙꓳˍ ꓡ꓿ ꓮ ꓡꓲꓳ ꓐꓯ ꓠꓬ ꓘꓴ ꓜꓲ ꓞꓳ ꓬꓲ ꓚꓰ ꓠꓬ ꓐꓹ ꓐ ꓪꓴ-ꓢ ꓥ ꓟ ꓑꓶꓸ ꓓꓴ ꓥ ꓡꓳ꓿ ꓪꓴ-ꓢ ꓠꓬ ꓐꓹ ꓐ ꓤ ꓔꓲ ꓢꓲꓽ ꓫꓬ ꓟ ꓦ ꓪꓴ-ꓢ ꓢ ꓣꓳ ꓕꓲ ꓔꓲ ꓙꓳˍ ꓥ ꓟꓲ ꓕꓲ ꓪꓴ-ꓢ ꓕꓲ ꓟ ꓡꓰ ꓥ ꓟ ꓡꓰ ꓐꓰ ꓘꓴ ꓜꓲ ꓞꓳ ꓠꓬ ꓖꓳ ꓟ ꓠꓯꓸ ꓘꓳꓽ ꓗꓪ ꓐꓰ ꓔꓶ ꓔ ꓟ ꓑꓶꓸ ꓓꓴ ꓪꓴ-ꓢ ꓠꓬ ꓟꓲꓽ ꓦꓲ ꓡꓰ ꓐꓰ ꓮ ꓡꓲ ꓗꓪ ꓥ ꓟꓲ ꓔꓬ ꓟ ꓑꓶꓸ ꓓꓴ ꓘꓴ ꓜꓲ ꓞꓳ ꓥ ꓟꓲ ꓮ ꓡꓲ ꓗꓪ ꓥ ꓟꓲ ꓙꓳˍ ꓡꓳ꓿ ꓕꓲ ꓘꓪ ꓡꓰ ꓟꓽ ꓥ꓿ ꓕꓲ ꓟꓵꓽ ꓡꓱꓸ ꓗꓪ ꓮ ꓡꓲ ꓫꓵꓽ ꓬꓲ ꓘꓶꓽ ꓬꓲ ꓗꓪ ꓥ ꓟꓲ ꓘꓪ ꓞꓲ ꓬꓰˍ ꓡꓳ꓿ ꓝꓮꓲ ꓘꓴ ꓜꓲ ꓞꓳ ꓬꓲ ꓦ ꓠꓬ ꓢꓲꓽ ꓫꓬ ꓟ ꓥ ꓡꓳ꓿ ꓡ ꓞꓳ ꓕꓲ ꓣꓳ ꓟ ꓔꓯ ꓬꓲ ꓦ ꓟꓽ ꓙꓳ ꓠꓬ ꓫꓵꓻ ꓡꓳ꓿ ꓕꓲ ꓟ ꓡꓰ ꓐꓰ ꓘꓴ ꓜꓲ ꓞꓳ ꓘꓴ ꓠꓯꓸ ꓗꓪ ꓬꓲ ꓦ ꓥ ꓟ ꓪꓴ-ꓢ ꓦ ꓥ ꓟ ꓢꓲꓽ ꓫꓬ ꓟ ꓦ ꓔꓬ ꓟ ꓑꓶꓸ ꓓꓴ ꓮ ꓡꓲ ꓗꓪ ꓥ ꓟꓲ ꓕꓲ ꓫꓵꓽ ꓙꓳˍ ꓡꓳ꓿ ꓖꓳ ꓡꓱ ꓠꓬꓲ Unity is the essence of the church ꓐꓰ ꓐꓯˍ ꓟ ꓠꓲꓹ ꓧꓳꓹ ꓫꓵꓽ ꓧꓳꓹ ꓡꓯꓽ ꓘꓳˍ ꓟ ꓠꓬ ꓘꓴ ꓜꓲ ꓞꓳ ꓬꓲ ꓧꓪ ꓬꓲ ꓒꓬꓱꓽ ꓥ ꓡꓳ ꓐꓰ ꓣꓳ ꓢꓷꓸ ꓠ ꓗꓹ ꓡꓳ꓿ ꓘꓴ ꓜꓲ ꓞꓳ ꓠꓯꓸ ꓘꓳꓽ ꓗꓪ ꓮꓸ ꓣꓳ ꓡꓳꓸ ꓒ ꓕꓲ ꓟ ꓠꓯꓸ ꓘꓳꓽ ꓗꓪ ꓣꓳ ꓠꓬ ꓕꓲ ꓠꓲꓹ ꓕꓲ ꓪꓽ ꓠꓲꓹ ꓧꓳꓹ ꓫꓵꓽ ꓧꓳꓹ ꓡꓯꓽ ꓘꓳ ꓔꓬ ꓟ ꓥ ꓡꓳ꓿ ꓠꓴ ꓠꓬ ꓡꓲ ꓢꓴ ꓥ ꓟ ꓑꓶꓸ ꓓꓴ꓾ ꓠꓴ ꓠꓬ ꓮꓽ ꓒꓴ ꓥ ꓟ ꓑꓶꓸ ꓓꓴ꓾ ꓠꓴ ꓠꓬ ꓮꓸ ꓫꓵ ꓥ ꓟ ꓑꓶꓸ ꓓꓴ꓾ ꓖꓳ ꓡꓱ ꓕꓱ ꓡꓰ ꓫꓵꓽ ꓘꓶꓽ ꓟ ꓟꓽ ꓙꓳ꓿ ꓮꓽ ꓙꓵ ꓠꓬ ꓕꓲ ꓠꓲꓹ ꓕꓲ ꓪꓽ ꓥ ꓡꓳ꓿ ꓢꓲ ꓒꓽ ꓠꓯꓸ ꓘꓳꓽ ꓗꓪ ꓕꓲ ꓠꓲꓹ ꓕꓲ ꓪꓽ ꓞꓳ ꓙꓳ ꓔꓬ ꓟ ꓥ ꓡꓳ꓿ ꓕꓲ ꓟ ꓔꓯ ꓠꓬ The Church is One ꓐꓰ ꓐꓯˍ ꓟ ꓥ ꓡꓳ꓿ ꓖꓳ ꓡꓱ ꓐꓯˍ ꓥ ꓟꓲ ꓠꓲꓹ ꓧꓳꓹ ꓫꓵꓽ ꓧꓳꓹ ꓡꓯꓽ ꓘꓳˍ ꓟ ꓔꓯ ꓘꓶꓽ ꓡꓰ ꓢꓴ꓾ ꓠꓲꓹ ꓧꓳꓹ ꓫꓵꓽ ꓧꓳꓹ ꓡꓯꓽ ꓘꓳˍ ꓟ ꓔꓯ ꓗꓪ ꓡꓰ ꓢꓴ꓾ ꓐꓶꓽ ꓡꓰ ꓢꓴ ꓬꓰˍ ꓟ ꓠꓬ ꓮꓸ ꓫꓵ ꓥ ꓡ ꓐꓰ ꓐꓯ ꓠꓬ ꓝꓴꓲ ꓥ ꓡꓳ꓿ ꓕꓳ ꓶ ꓐꓳ ꓒ ꓥ ꓟ ꓮꓳ-ꓣꓷ-ꓖꓲ ꓐꓯˍ ꓟ ꓠꓬ ꓕꓱ ꓡꓱ ꓐꓳ ꓔ ꓡꓳ꓿ ꓝꓴꓲ ꓞꓲ ꓙꓬ ꓗꓪ ꓠꓬ ꓕꓲ ꓣꓳ ꓕꓲ ꓣꓳ ꓗꓪ ꓡꓯꓽ ꓘꓳ ꓡꓰˍ ꓟ꓾ ꓐꓰꓽ ꓡꓯꓽ ꓘꓳ ꓡꓰˍ ꓟ꓾ ꓔꓲꓸ ꓡꓯꓽ ꓘꓳ ꓡꓰˍ ꓟ꓾ ꓞꓲ ꓓꓳ ꓡ ꓡꓳ ꓐꓰ ꓐꓯ ꓔ ꓡꓳ꓿ ꓮ ꓡꓲ ꓗꓷ ꓞꓲ ꓠꓲꓹ ꓘꓳ ꓫꓵꓽ ꓧꓳꓹ ꓡꓯꓽ ꓘꓳˍ ꓥ ꓟꓲ ꓝꓴꓲ ꓓꓵꓽ ꓙꓰ ꓠꓬ ꓗꓪ ꓡꓯꓽ ꓘꓳˍ ꓥꓳ꓾ ꓒꓰꓹ ꓡꓯꓽ ꓘꓳˍ ꓥꓳ꓿ ꓕꓲ ꓟ ꓡꓰ ꓐꓰ ꓘꓴ ꓜꓲ ꓞꓳ ꓕꓲ ꓟ ꓘꓴ ꓠꓯꓸ ꓘꓳ ꓗꓪ ꓝꓴꓲ ꓐꓯ ꓟ ꓓꓵꓽ ꓡ ꓠꓬ ꓐꓶꓽ ꓓꓴ ꓙꓰˍ ꓟ ꓗꓪ ꓓꓴ ꓙꓰˍ ꓟ ꓕꓱ ꓡꓱ ꓫꓵꓽ ꓒꓬꓱꓼ ꓡ ꓡꓳ꓿ ꓖꓳ ꓡꓱ ꓠꓬꓲ ꓣꓳ ꓘꓴ ꓜꓲ ꓞꓳ ꓚ ꓟꓲ ꓔꓯ ꓡꓳꓸ ꓠꓬꓲˍ ꓥ ꓟꓲ ꓮꓽ ꓠꓱ ꓢꓲ ꓒꓽ ꓬꓰ-ꓢꓴ ꓦꓬꓼ ꓠꓬꓲ ꓗꓪ ꓐꓰ 17 ꓘꓳꓼ ꓗꓪ ꓞꓲ ꓕꓲ ꓠꓲꓹ ꓕꓲ ꓪꓽ ꓠꓲꓹ ꓧꓳꓹ ꓫꓵꓽ ꓧꓳꓹ ꓕꓲ ꓣꓳ ꓞꓳ ꓕꓲ ꓣꓳ ꓠꓲꓹ ꓠꓲꓹ ꓡꓯꓽ ꓘꓳ ꓢꓲ ꓠꓬꓲ ꓔꓬ ꓗꓳꓸ ꓡ ꓥ ꓟꓲ 1517 ꓘꓳꓼ ꓗꓸ ꓠꓯꓸ ꓐꓶꓽ ꓓꓴ ꓙꓰ ꓘꓶꓽ ꓓꓴ ꓙꓰ ꓫꓵꓽ ꓮꓽ ꓟꓬꓹ ꓕꓱ ꓡꓱ ꓐꓰ ꓙꓳ ꓡꓰꓳ꓿ ꓕꓲ ꓟ ꓠꓬ ꓣꓳ ꓚ ꓟꓲ ꓣꓳ ꓢꓷꓸ ꓠ ꓗꓹ ꓡꓳ꓿ ꓖꓳ ꓡꓱ ꓠꓬꓲ ꓤ ꓠꓬꓲ ꓤ ꓐꓴ ꓗ-ꓕ-ꓡꓲ ꓘꓴ ꓜꓲ ꓞꓳ ꓠꓯꓸ ꓘꓳ ꓗꓪ The Church is One ꓐꓰ ꓐꓯˍ ꓟ ꓘꓴ ꓜꓲ ꓞꓳ ꓠꓬ ꓕꓲ ꓟ ꓡꓰ ꓙꓳˍ ꓡꓳ꓾ ꓕꓲ ꓫꓵꓽ ꓡꓰ ꓙꓳˍ ꓡꓳ꓿ ꓘꓶꓽ ꓙꓰˍ ꓟ ꓟꓽ ꓙꓳ꓾ ꓗꓪ ꓙꓰˍ ꓟ ꓟꓽ ꓙꓳ꓿ ꓮ ꓡꓲꓳ ꓐꓯ ꓠꓬ ꓘꓴ ꓜꓲ ꓞꓳ ꓔꓯ ꓔꓶ ꓔ ꓟ ꓢꓲ ꓒꓽ ꓬꓰ-ꓢꓴ ꓠꓬ ꓕꓲ ꓟ ꓡꓰ ꓙꓳˍ ꓟ ꓑꓶꓸ ꓓꓴ꓾ ꓕꓲ ꓣꓳˍ ꓡꓰ ꓙꓳˍ ꓟ ꓑꓶꓸ ꓓꓴ꓾ ꓐꓹ ꓐ ꓤ ꓔꓲ ꓢꓲ ꓫꓬ ꓟ ꓪꓴ-ꓢ ꓠꓬ ꓕꓲ ꓫꓵꓽ ꓡꓰ ꓙꓳˍ ꓟ ꓑꓶꓸ ꓓꓴ꓾ ꓝꓮꓲ ꓘꓴ ꓜꓲ ꓞꓳ ꓬꓲ ꓦ ꓠꓬ ꓢꓲ ꓒꓽ ꓢꓲ ꓫꓬ ꓟ ꓦ ꓥ ꓟ ꓑꓶꓸ ꓓꓴ꓾ ꓣꓳ ꓠꓬ ꓮ ꓡꓲ ꓗꓪ ꓥ ꓟꓲ ꓮꓸ ꓫꓵ ꓬꓰ ꓥ ꓟꓲ ꓕꓲ ꓞꓳꓹ ꓕꓲ ꓡꓰ ꓐꓰ ꓥ ꓡꓳ ꓐꓯˍ ꓟ ꓣꓳ ꓙꓽ ꓜꓲꓼ ꓓꓴ ꓬꓰ ꓡꓯ꓿ ꓮꓽ ꓙꓵ ꓢꓴ ꓢ ꓟꓳ꓿